ꓪꓽ ꓡꓯꓽ ꓘꓳ ꓫꓱꓹ ꓡꓯꓽ ꓘꓳˍ ꓟ ꓠꓬ ꓢꓯꓼ ꓪꓽ ꓥ ꓡꓳ꓿ ꓠꓬꓲꓽ ꓣꓳ ꓢ ꓣꓳ ꓪꓽ ꓡꓯꓽ ꓘꓳ ꓢꓲ ꓠꓲ ꓬꓲꓻ ꓙꓬ ꓘꓳꓼ ꓥꓳ ꓐꓷˍ ꓠꓬ ꓬꓲꓻ ꓡꓴꓽ ꓐꓱ ꓔꓲ ꓡꓰ ꓘꓳꓼ ꓐ ꓡ ꓥ ꓐꓯ ꓢꓴ ꓥ ꓟꓲ ꓙꓳˍ ꓡꓳ꓿ ꓢꓲꓽ ꓗꓸ ꓔꓯ ꓗꓸ ꓓꓯ ꓓꓰꓽ ꓘꓱꓹ ꓥꓳ ꓐꓯ ꓠꓬ ꓘꓱꓹ ꓓ ꓥ꓿ ꓖꓳ ꓡꓱ ꓥ ꓟꓲ ꓢꓲꓽ ꓗꓸ ꓮꓽ ꓟꓬꓹ ꓗꓸ ꓥ ꓕꓯ ꓠꓽ ꓘꓱꓹ ꓟꓽ ꓓ꓿ ꓘꓱꓹ ꓠꓹ ꓟ ꓐꓲ ꓶ ꓫꓸ ꓓ ꓡꓳ ꓐꓰ ꓕꓱ ꓡꓱ ꓐꓯˍ ꓡꓳ꓿ ꓟ-ꓕꓲ-ꓕꓴ 18 ꓕꓱ 19 ꓝꓲˍ ꓐꓰ 20 ꓝꓲ꓾ ꓠꓴ ꓪꓽ ꓗꓪ ꓟ ꓠꓬꓲꓽ ꓣꓳ ꓟꓲ ꓠꓯ ꓗꓪ ꓔꓬ ꓢꓲ ꓮꓸ ꓫꓵ ꓓꓰꓽˍ ꓟꓲ ꓕꓲ ꓠꓲꓹ ꓕꓲ ꓪꓺꓼ ꓥ ꓕꓯ ꓠꓽ ꓟꓴꓽ ꓗꓪ ꓗꓪ ꓟ ꓥꓪ ꓐꓹ ꓐ ꓠꓬ ꓬꓲ ꓪꓽ ꓐꓱ ꓶ ꓒꓬꓱꓼ ꓡ ꓝꓲˍ ꓥꓳ꓿ ꓮ ꓡꓲꓳ ꓐꓯ ꓠꓬ ꓮ ꓡꓲ ꓗꓪˍ ꓟꓲ ꓡ ꓞꓳ ꓠꓬꓲꓽ ꓢ ꓣꓳ ꓥꓪ ꓟꓬꓱ ꓗꓪ ꓐꓰ ꓜꓲꓼ ꓡꓯꓽ ꓘꓳˍ ꓠꓬ ꓥꓪˍ ꓟꓲ ꓬꓲ ꓪꓽ ꓗꓳ ꓡꓳ ꓗꓪ ꓔꓬ ꓥꓳ ꓐꓰ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓕꓱ ꓕꓲ ꓘꓳꓸ ꓗꓪ ꓣꓳ ꓔꓯ ꓟꓸ ꓖꓶ ꓡ ꓟ ꓟꓽ ꓓ ꓬꓴ ꓚꓲˍ ꓟ ꓠꓬ ꓪꓽ ꓡꓯꓽ ꓘꓳ ꓫꓱꓹ ꓡꓯꓽ ꓘꓳˍ ꓟ ꓥ ꓡꓳ꓿ ꓪꓽ ꓡꓯꓽ ꓘꓳ ꓫꓱꓹ ꓡꓯꓽ ꓘꓳˍ ꓟ ꓠꓯꓸꓼ ꓗꓪ ꓠꓬ ꓪꓴ-ꓢ ꓔꓬ ꓡꓳ꓿ ꓪꓴ-ꓢ ꓠꓬ ꓪꓽ ꓡꓯꓽ ꓘꓳ ꓫꓱꓹ ꓡꓯꓽ ꓘꓳˍ ꓟ ꓟꓽ ꓙꓳˍ ꓟ ꓠꓯꓸꓼ ꓗꓪ ꓔꓬ ꓠꓲꓹ ꓟꓽ ꓫꓵ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓡꓰ ꓐꓯˍ ꓟ ꓠꓬ ꓠꓴ ꓪꓽ ꓠꓬꓲꓽ ꓣꓳ ꓟꓲ ꓠꓯ ꓗꓪ ꓔꓬ ꓢꓲ ꓮꓸ ꓫꓵ ꓓꓰꓽˍ ꓟꓲ ꓕꓲ ꓠꓲꓹ ꓕꓲ ꓪꓺꓼ ꓥ ꓕꓯ ꓠꓽ ꓟꓴꓽ ꓗꓪ ꓗꓪ ꓟ ꓥꓪ ꓐꓹ ꓐ ꓠꓬ ꓬꓲ ꓪꓽ ꓐꓱ ꓶ ꓒꓬꓱꓼ ꓡ ꓝꓲˍ ꓥꓳ ꓐꓰ ꓐꓯ ꓔ ꓡꓳ꓿ ꓖꓳ ꓟ ꓪꓴꓸ ꓠꓬꓲ ꓠꓲ ꓕꓱ ꓕꓲ ꓘꓳꓸ ꓗꓪ ꓪꓽ ꓡꓯꓽ ꓘꓳ ꓫꓱꓹ ꓡꓯꓽ ꓘꓳˍ ꓟ ꓮ ꓟꓬ ꓗꓪ ꓛꓲ ꓬꓴ ꓚꓲˍ ꓟ ꓔꓯ ꓟꓸ ꓖꓶ ꓡ ꓡꓳ꓿ ꓠꓬꓲꓽ ꓣꓳˍ ꓥ ꓟꓲ ꓪꓽ ꓡꓯꓽ ꓘꓳ ꓫꓱꓹ ꓡꓯꓽ ꓘꓳˍ ꓠꓬ ꓪꓴ-ꓢ ꓠꓬ ꓚꓵ ꓚꓵ ꓖꓶ ꓡ ꓥꓳ꓿ ꓠꓬꓲꓽ ꓢ ꓣꓳ ꓪꓴ-ꓢ ꓟꓬꓱ ꓗꓪ ꓐꓰ ꓢꓲ ꓒꓽ ꓬꓰ-ꓢꓴ ꓟꓬꓱ ꓗꓪ ꓐꓰ ꓪꓽ ꓘꓴˍ ꓠꓬ ꓖꓳ ꓟ ꓗꓳꓹ ꓡꓳ ꓗꓪ ꓢꓲ ꓒꓽ ꓬꓰ-ꓢꓴ ꓠꓬ ꓚꓵ ꓚꓵ ꓔꓬ ꓥꓳ꓿ ꓪꓽ ꓡꓯꓽ ꓘꓳ ꓫꓱꓹ ꓡꓯꓽ ꓘꓳ ꓢꓲ ꓬꓰˍ ꓟ ꓠꓯꓸꓼ ꓗꓪ ꓪꓴ-ꓢ ꓔꓬ ꓡꓳ꓿ ꓠꓬꓲꓸ ꓠꓬꓲ ꓣꓳ ꓪꓽ ꓡꓯꓽ ꓘꓳ ꓫꓱꓹ ꓡꓯꓽ ꓘꓳ ꓢꓲ ꓬꓰˍ ꓠꓬ ꓟꓬꓽ ꓠꓬꓲ ꓢꓯꓼ ꓪꓽ ꓙꓳ ꓢꓲ ꓪꓴ-ꓢ ꓥ ꓟꓲ ꓖꓳ ꓕꓲ ꓘꓳꓸ ꓗꓪ ꓔꓬ ꓢꓲ ꓠꓬꓲ ꓶꓼ ꓓꓲꓽ ꓪꓽ ꓘꓴˍ ꓟ ꓡꓰ ꓐꓰ ꓕꓲ ꓡꓰ ꓪꓴ-ꓢ ꓠꓬ ꓖꓶ ꓡ ꓥꓳ꓿ ꓪꓴ-ꓢ ꓠꓬ ꓖꓳ ꓕꓲ ꓘꓳꓸ ꓗꓪ ꓔꓬ ꓟ ꓪꓴꓸ ꓠꓬꓲ ꓠꓲ ꓢꓲ ꓡꓲ ꓟ ꓮ ꓕꓯ ꓥ ꓟꓲ ꓙꓳ ꓡ ꓓꓴ ꓥꓳ꓿ ꓪꓽ ꓡꓯꓽ ꓘꓳ ꓫꓱꓹ ꓡꓯꓽ ꓘꓳˍ ꓟ ꓠꓯꓸꓼ ꓗꓪ ꓢꓯꓸ ꓔꓬ ꓟꓶ ꓠꓹ ꓟ ꓢꓯꓼ ꓕꓵꓼ ꓔꓬ ꓓꓴ ꓬꓰ ꓡꓯ꓿ ꓟꓽ ꓫꓱꓹ ꓡꓯꓽ ꓘꓳ ꓦ ꓡꓯꓽ ꓘꓳ ꓠꓹ ꓟ ꓟꓽ ꓗꓷ ꓡꓰ ꓝꓲ꓾ ꓐꓬꓺ ꓡꓰ ꓠꓹ ꓟ ꓟꓽ ꓗꓷ ꓡꓰ ꓝꓲ ꓠꓹ ꓟ ꓐꓱ ꓶ ꓤ ꓟꓶ ꓓꓴ ꓬꓰ ꓡꓯ꓿ ꓐꓬꓺ ꓡꓰˍ ꓟ ꓠꓯꓸꓼ ꓗꓪ ꓪꓴ-ꓢ ꓟꓽ ꓔꓬ ꓐꓯˍ ꓟ ꓔꓯ ꓮ ꓕꓯ ꓥ ꓟꓲ ꓓꓵꓽ ꓙꓽ ꓢꓲ ꓢꓯꓸ ꓔꓬ ꓓꓴ ꓬꓰ ꓡꓯ꓿